ꓫꓵ ꓢꓴ ꓧꓪ ꓧꓪ ꓠꓬꓲ ꓠꓬꓲ ꓟ ꓓꓳꓽ ꓔꓯ RVA ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳꓽ ꓫꓵ ꓕꓲ ꓠꓬ ꓬꓰ ꓐꓲ ꓡꓳ ꓒꓱ ꓗꓪ ꓡꓳ ꓧꓳ ꓧꓳ ꓡ ꓟ ꓑꓶꓸ ꓓꓴ ꓞꓳ ꓦꓲ ꓛꓳ ꓦꓲ ꓐꓬ ꓡꓰ ꓢꓲ ꓝꓮꓲ ꓗꓴꓸ ꓦꓲ ꓥ ꓟꓲ ꓙꓰ ꓫꓸ ꓓꓴ ꓙꓳˍ ꓡꓳ ꓐꓰ ꓐꓯ ꓔ ꓟ ꓓꓳ꓿ ꓓꓳꓽ ꓫꓵ ꓠꓬꓲ ꓠꓬ ꓔꓲ ꓒ ꓪ ꓔꓲ ꓩ-ꓣ-ꓢꓲ ꓠꓬ ꓦ-ꓖꓷ-ꓣꓲ ꓗꓴꓷꓼ ꓙꓵꓻ ꓢꓲ ꓒ ꓠꓴ ꓪꓽ ꓐꓲ ꓜꓲ ꓡꓰ ꓧꓳ ꓢꓲ ꓬꓴ-ꓗꓷ-ꓣꓲ ꓗꓴꓷꓼ ꓢꓲ ꓡꓲ ꓗꓷ ꓡꓰ ꓠꓹ ꓟ ꓐꓱ ꓶ ꓪꓽ ꓘꓴ ꓙ ꓗꓷ ꓟ ꓓꓳ꓿ ꓓꓳꓽ ꓫꓵ ꓢ ꓠꓬ ꓟꓳ-ꓣꓳ-ꓘꓳ ꓗꓴꓷꓼ ꓗꓪ ꓟꓲ ꓦꓲ ꓕꓳ ꓥꓳ ꓑꓶꓸ ꓓꓴ ꓠꓴ ꓔꓴ ꓣꓳ ꓟꓽ ꓞꓲ ꓫꓵꓻ ꓡꓰ ꓟ ꓓꓳ꓿ ꓓꓳꓽ ꓫꓵ ꓐꓴ ꓔꓯ ꓐꓯ ꓐꓶ ꓩꓴ ꓡ ꓥꓳ꓿ ꓓꓳꓽ ꓫꓵ ꓕꓲ ꓔꓯ ꓢ ꓢꓷ ꓐꓯ ꓐꓶ ꓩꓴ ꓡ ꓥꓳ꓿ ꓬꓰ ꓐꓲ ꓡꓳ ꓒꓱ ꓗꓪ ꓡꓳ ꓧꓳ ꓧꓳ ꓡ ꓟ ꓑꓶꓸ ꓓꓴ ꓞꓳ ꓦꓲ ꓛꓳ ꓦꓲ ꓐꓬ ꓡꓰ ꓢꓲ ꓝꓮꓲ ꓗꓴꓸ ꓦꓲ ꓥ ꓟꓲ ꓙꓰ ꓫꓸ ꓓꓴ ꓙꓳˍ ꓡꓳ ꓐꓰ ꓐꓯ ꓔ ꓟ ꓓꓳ꓿ ꓬꓲꓼ ꓘꓹ ꓗꓴꓷꓼ ꓫꓴ ꓬꓰ ꓐꓲ ꓡꓳ ꓒꓱ ꓗꓪ ꓟꓶ ꓦ ꓮꓽ ꓘꓶꓸ ꓜꓰꓼ ꓡ ꓟ ꓪꓴꓸ ꓠꓬꓲ ꓪꓽ ꓜꓱꓽ ꓬꓲꓻ ꓙꓰ ꓙꓲ ꓡ ꓢꓲ ꓡꓳ ꓧꓳ ꓧꓳ ꓡ ꓟ ꓪꓴꓸ ꓠꓬꓲ ꓞꓳ ꓦꓲ ꓛꓳ ꓦꓲ ꓐꓬ ꓡꓰ ꓢꓲ ꓝꓮꓲ ꓗꓴꓸ ꓦꓲ ꓥ ꓟꓲ ꓙꓰ ꓫꓸ ꓓꓴ ꓙꓳˍ ꓡꓳ ꓐꓰ ꓢꓷ ꓪ ꓡꓳ꓿ ꓡꓳ ꓧꓳ ꓧꓳ ꓡ ꓟ ꓑꓶꓸ ꓓꓴ ꓦꓲ ꓐꓬ ꓡꓰ ꓢꓴ ꓐꓴ ꓠꓬ ꓦꓲ ꓫꓬꓹ ꓠꓹ ꓟ ꓐꓱ ꓶ ꓒꓴ ꓫꓵ ꓟꓽ ꓡꓳꓼ ꓟ ꓪꓴꓸ ꓠꓬꓲ ꓟꓽ ꓫꓬꓹ ꓔꓬ ꓢꓲ ꓐꓰ ꓢꓷ ꓪ ꓡꓳ꓿ ꓝꓮꓲ ꓟꓽ ꓞꓲ ꓜꓽ ꓓꓴ ꓖꓪꓽ ꓓꓴ ꓐꓰ ꓠꓲꓸ ꓐꓯꓼ ꓣꓱꓽ ꓫꓵ ꓣꓱꓽ ꓙꓰ ꓮꓽ ꓟꓬꓹ ꓣꓱꓽ ꓬꓰ ꓔꓬ ꓡꓳ ꓐꓰ ꓢꓷ ꓪ ꓡꓳ꓿ ꓕꓱ ꓟ ꓡꓰ ꓐꓰ ꓔꓽ ꓗꓳꓸ ꓡꓳ ꓒꓱ ꓗꓪ ꓥ ꓟꓲ ꓟꓶ ꓦ ꓜꓰꓼ ꓬꓲꓻ ꓙꓰ ꓙꓲ ꓡ ꓟ ꓑꓶꓸ ꓓꓴ ꓞꓳ ꓦꓲ ꓮꓽ ꓟꓬꓹ ꓦꓲ ꓐꓬ ꓡꓰꓳ ꓐꓰ ꓙꓲ ꓪꓽ ꓙꓳ ꓢꓴ ꓐꓴ ꓡꓰ ꓐꓬ ꓡꓳ ꓐꓰ ꓢꓷ ꓪ ꓡꓳ꓿ ꓡꓳꓹ ꓟ ꓕꓲ ꓙꓵꓹ ꓕꓯ ꓥ ꓟꓲ ꓬꓲꓻ ꓙꓰ ꓙꓲ ꓡ ꓟ ꓪꓴꓸ ꓠꓬꓲ ꓟꓲ ꓐꓬ ꓡꓳ ꓒꓱ ꓐꓰ ꓟꓬꓹ ꓪꓴꓸ ꓡꓳ ꓒꓱ ꓞꓳ ꓘꓹ ꓗꓪ ꓥ ꓟꓲ ꓞꓳ ꓦꓲ 30 ꓦꓲ ꓟꓽ ꓞꓲ ꓐꓬ ꓡꓰ ꓟ ꓥ ꓡꓳ ꓐꓰ ꓞꓳ ꓘꓹ ꓗꓪ ꓟ ꓞꓳ ꓪꓴꓽ ꓕꓲ ꓣꓳ ꓡꓰ ꓐꓬ ꓡꓳ ꓐꓰ ꓢꓷ ꓪ ꓡꓳ꓿ ꓓꓳꓽ ꓫꓵ ꓠꓬꓲ ꓔꓯ ꓢ ꓢꓷ ꓐꓯ ꓐꓶ ꓩꓴ ꓡ ꓥꓳ꓿ ꓔꓲ ꓒ ꓪ ꓔꓲ ꓩ-ꓣ-ꓢꓲ ꓠꓬ ꓦ-ꓖꓷ-ꓣꓲ ꓗꓴꓷꓼ ꓙꓵꓻ ꓢꓲ ꓒ ꓠꓴ ꓪꓽ ꓐꓲ ꓜꓲ ꓡꓰ ꓧꓳ ꓢꓲ ꓬꓴ-ꓗꓷ-ꓣꓲ ꓗꓴꓷꓼ ꓢꓲ ꓡꓲ ꓗꓷ ꓡꓰ ꓠꓹ ꓟ ꓐꓱ ꓶ ꓪꓽ ꓘꓴ ꓙ ꓔꓬ ꓟ ꓓꓳ꓿ ꓔꓲ ꓒ ꓪ ꓔꓲ ꓩ-ꓣ-ꓢꓲ ꓠꓬ ꓦ-ꓖꓷ-ꓣꓲ ꓗꓴꓷꓼ ꓙꓵꓻ ꓢꓲ ꓒ ꓠꓴ ꓪꓽ ꓐꓲ ꓪ-ꓔꓲ-ꓗꓷ ꓗꓪ ꓜꓲ ꓡꓰ ꓧꓳ ꓗꓷ ꓐꓰ ꓢꓷ ꓪ ꓡꓳ꓿ ꓔꓲ ꓒ ꓪ ꓔꓲ ꓩ-ꓣ-ꓢꓲ ꓐꓲ ꓦ-ꓖꓷ-ꓣꓲ ꓗꓴꓷꓼ ꓙꓵꓻ ꓢꓲ ꓒ ꓠꓴ ꓪꓽ ꓠꓬ ꓙꓲ-ꓢꓴ ꓢꓲ ꓤ ꓐꓴ ꓚꓱꓹ ꓔꓲ ꓒ ꓪ ꓔꓲ ꓪꓴ-ꓢ ꓶꓼ ꓓꓳ ꓫꓵꓹ ꓓꓳ ꓚ ꓙꓰˍ ꓟ ꓚꓱꓹ ꓔꓯ ꓥ ꓟꓲ ꓞꓶꓸ ꓙ ꓟꓳ ꓙ ꓡꓰ ꓧꓪ ꓡꓳ ꓐꓰ ꓪ-ꓔꓲ-ꓗꓷ ꓗꓪ ꓐꓰ ꓐꓯ ꓔ ꓡꓳ ꓐꓰ ꓢꓷ ꓪ ꓡꓳ꓿ ꓔꓲ ꓒ ꓪ ꓔꓲ ꓩ-ꓣ-ꓢꓲ ꓠꓬ ꓦ-ꓖꓷ-ꓣꓲ ꓗꓴꓷꓼ ꓗꓪ ꓛꓲ ꓔꓬ ꓢꓰ ꓕꓯ ꓬꓴ-ꓗꓷ-ꓣꓲ ꓟꓯꓼ ꓘꓰ ꓑꓬ ꓢꓴ ꓐꓴ ꓐꓰ ꓜꓲ ꓡꓰ ꓧꓳ ꓗꓷ ꓐꓰ ꓢꓷ ꓪ ꓡꓳ꓿ ꓕꓱ ꓡꓱ ꓜꓲ ꓡꓰ ꓧꓪ ꓟ ꓠꓬ ꓬꓴ-ꓗꓷ-ꓣꓲ ꓗꓴꓷꓼ ꓢꓲ ꓡꓲ ꓗꓷ ꓡꓰ ꓠꓹ ꓟ ꓐꓱ ꓶ ꓔꓶ ꓚꓱꓼ ꓛ ꓢꓲ ꓪꓽ ꓘꓴ ꓙ ꓔꓬ ꓟ ꓥ ꓡꓳ ꓐꓰ ꓢꓷ ꓪ ꓡꓳ꓿ ꓦ-ꓖꓷ-ꓣꓲ ꓗꓴꓷꓼ ꓙꓵꓻ ꓢꓲ ꓒ ꓠꓬ ꓔꓲ ꓒ ꓪ ꓔꓲ ꓩ-ꓣ-ꓢꓲ ꓐꓰ ꓜꓲ ꓡꓰ ꓧꓳ ꓗꓷ ꓗꓸ ꓠꓯ ꓪ-ꓔꓲ-ꓗꓷ ꓟꓬꓱꓽ ꓬꓲꓻ ꓙ ꓢꓴ ꓗ-ꓔꓲ-ꓠꓯ ꓐꓰ ꓜꓲ ꓡꓰ ꓧꓳ ꓗꓷ ꓐꓰ ꓢꓷ ꓪ ꓡꓳ꓿ ꓓꓳꓽ ꓫꓵ ꓢ ꓔꓯ ꓢ ꓢꓷ ꓐꓯ ꓐꓶ ꓩꓴ ꓡ ꓥꓳ꓿ ꓟꓳ-ꓣꓳ-ꓘꓳ ꓗꓴꓷꓼ ꓗꓪ ꓟꓲ ꓦꓲ ꓕꓳ ꓥꓳ ꓑꓶꓸ ꓓꓴ 2000 ꓣꓳ ꓟꓽ ꓞꓲ ꓫꓵꓻ ꓡꓰ ꓟ ꓓꓳ꓿ ꓡꓳꓹ ꓟ 2023 ꓘꓳꓼ 9 ꓦ ꓟ 9 ꓠꓬꓲ ꓕꓯ ꓟꓳ-ꓣꓳ-ꓘꓳ ꓗꓴꓷꓼ ꓗꓪ ꓟꓲ ꓦꓲ ꓕꓳ ꓥꓳ ꓙꓲꓼ ꓡ ꓟ ꓑꓶꓸ ꓓꓴ ꓑ ꓫꓬꓼ 2000 ꓣꓳ ꓟꓽ ꓞꓲ ꓫꓵꓻ ꓡꓰꓳ ꓐꓰ ꓢꓷ ꓪ ꓡꓳ꓿ ꓟꓲ ꓦꓲ ꓕꓳ ꓥꓳ ꓑꓶꓸ ꓓꓴ ꓞꓳ ꓘꓹ ꓞꓳ ꓦꓲ ꓙꓳꓽ ꓟꓽ ꓦꓲ ꓮꓽ ꓟꓬꓹ ꓐꓬ ꓡꓰꓳ ꓐꓰ ꓢꓷ ꓪ ꓡꓳ꓿ ꓖꓳ ꓟ ꓡꓰ ꓐꓰ ꓟꓽ ꓞꓲ ꓟꓶ ꓡꓰ ꓔꓬ ꓢꓴ ꓐꓴ ꓥ ꓟꓲ ꓮꓽ ꓟꓬꓹ ꓔꓬ ꓢꓰꓽ ꓡꓳ ꓐꓰ ꓙꓲ ꓪꓽ ꓙꓳ ꓢꓴ ꓐꓴ ꓡꓰ ꓐꓯ ꓔ ꓡꓳ꓿ ꓟꓬꓽ ꓠꓬꓲ ꓐꓶꓸ ꓠꓬꓲ ꓐꓬ ꓔꓬ ꓟ ꓠꓬ ꓟꓯ-ꓣꓲ-ꓗꓷ ꓗꓪ ꓥ ꓢꓲ ꓫꓵꓻ ꓢꓴ ꓐꓴ ꓮꓽ ꓘꓶꓸ ꓟꓬꓽ ꓔꓬ ꓟ ꓠꓬ ꓮꓲ-ꓦꓳ ꓗꓴꓷꓼ ꓗꓪ ꓥ ꓡꓳ ꓐꓰ ꓢꓷ ꓪ ꓡꓳ꓿ ꓟꓲ ꓦꓲ ꓕꓳ ꓥꓳ ꓑꓶꓸ ꓓꓴ ꓐꓬ ꓡꓰ ꓟ ꓟꓳ-ꓣꓳ-ꓘꓳ ꓗꓴꓷꓼ ꓐꓱ ꓶ ꓲ-ꓔ-ꓡꓲ꓾ ꓢꓲ-ꓑꓰ꓾ ꓑꓲ-ꓔꓲ꓾ ꓮ-ꓟꓰ-ꓣꓲ-ꓗꓷ ꓗꓴꓷꓼ ꓐꓴ ꓡꓰ ꓬꓲꓻ ꓙ ꓓꓴ ꓥ ꓡꓳ ꓐꓰ ꓐꓯ ꓔ ꓡꓳ ꓐꓰ ꓢꓷ ꓪ ꓡꓳ꓿ ꓗꓴꓷꓼ ꓙꓵꓻ ꓢꓲ ꓒ ꓐꓴ ꓡꓰ ꓐꓬ ꓡꓰ ꓟ ꓟꓳ-ꓣꓳ-ꓘꓳ ꓗꓴꓷꓼ ꓔꓯ ꓡꓯꓼ ꓫꓵ ꓫꓬꓹ ꓓꓴ ꓬꓰ ꓔꓬ ꓡꓳ꓿ ꓖꓳ ꓡꓱ ꓐꓰ ꓥ ꓟꓲ ꓟꓶ ꓫꓵꓻ ꓡ ꓢꓰꓼ ꓥꓳ ꓐꓰ ꓐꓯ ꓔ ꓡꓳ ꓐꓰ ꓢꓷ ꓪ ꓡꓳ꓿ ꓟꓳ-ꓣꓳ-ꓘꓳ ꓗꓴꓷꓼ ꓗꓪ ꓟ ꓑ ꓫꓬꓼ ꓐꓴ ꓠꓬ ꓝꓮꓲ ꓕꓲ ꓧꓪꓹ ꓟꓲ ꓦꓲ ꓕꓳ ꓥꓳ ꓙꓱꓼ ꓡ ꓟ ꓔꓯ ꓙꓰ ꓫꓸ ꓢꓲ ꓠꓬꓲ ꓙ ꓖꓴ ꓗꓪ ꓡꓰ ꓬꓲꓻ ꓟꓶ ꓔꓬ ꓢꓰꓽ ꓡꓳ ꓐꓰ ꓢꓷ ꓪ ꓡꓳ꓿